ꓠꓴ ꓟꓴ ꓗꓪ ꓕꓯ ꓢꓲ ꓐꓽ ꓠꓽ ꓕꓲ ꓞꓲꓼ ꓶꓻ ꓙꓳ ꓫꓱ ꓙꓳ ꓡꓳ꓿ ꓠꓴ ꓟꓴ ꓗꓪ ꓕꓯ ꓢꓲ ꓐꓽ ꓠꓽ ꓕꓲ ꓞꓲꓼ ꓕꓲ ꓐꓽ ꓢꓯꓼ ꓔꓬ ꓡꓳ꓿ ꓔ ꓪꓴꓸ ꓠꓬ ꓠꓬꓲꓸ ꓟꓲ ꓗꓪ ꓛꓲ ꓢꓯꓸ ꓔꓬ ꓝꓲ ꓡ ꓟ ꓪꓴ-ꓢ ꓣꓱꓽ ꓛꓰ ꓔꓯ ꓮꓽ ꓘꓶꓸ ꓐꓰ ꓢ ꓟꓳ ꓡꓳ꓿ ꓚ ꓢꓲ ꓠꓬꓲ ꓐꓱ-ꓡꓱ-ꓦꓱ ꓘꓴ ꓜꓲ ꓞꓳ ꓗꓪ ꓟ ꓶꓼ ꓥꓳꓽ ꓫꓱꓹ ꓥꓳꓽ ꓧꓳꓽ ꓟꓸ ꓒ ꓣꓳ ꓔ ꓔꓯ ꓥ ꓟꓲ ꓬꓲ ꓙꓵꓸ ꓖꓶ ꓡ ꓟ ꓑꓶꓸ ꓓꓴ ꓮꓽ ꓘꓶꓸ ꓐꓰ ꓢ ꓟꓳ ꓡꓳ꓿ ꓠꓬꓲꓸ ꓟꓲ ꓪꓴ-ꓢ ꓐꓯ ꓘꓶ ꓗꓪ ꓐꓰ ꓢꓯꓼ ꓖꓶ ꓪꓽ ꓖꓶ ꓠꓹ ꓟ ꓐꓱ ꓶ ꓬꓲ ꓕꓲ ꓟꓴ ꓠꓬ ꓢꓲ ꓡꓲ ꓐꓰ ꓔꓬ ꓟꓶ ꓥꓳ ꓐꓯ ꓟ ꓬꓲ ꓕꓲ ꓟꓴ ꓗꓪ ꓐꓰ ꓢꓯꓼ ꓖꓶ ꓪꓽ ꓖꓶ ꓠꓲꓹ ꓫꓵ ꓟ ꓥ ꓡꓳ꓿ ꓠꓬꓲꓸ ꓠꓬꓲ ꓟ ꓤꓲ ꓦꓬꓼ ꓠꓬꓲ ꓠꓯꓸꓼ ꓗꓪ ꓟꓵꓽ ꓗꓳꓹ ꓓꓵ ꓓꓵ ꓗꓪ ꓡꓳꓸ ꓠꓬꓲ ꓗꓷ ꓕꓯ ꓬꓲ ꓚꓬ ꓙꓵꓽ ꓡ ꓟ ꓟꓵꓽ ꓓꓵ ꓡ ꓟ ꓥ ꓠꓬ ꓠꓻ ꓫꓵꓽ ꓠꓻ ꓙꓰ ꓥ ꓠꓬ ꓟꓵꓽ ꓘꓴꓽ ꓟꓽ ꓢꓲꓼ ꓡꓰ ꓟ ꓑꓶꓸ ꓓꓴ ꓣꓳ ꓟꓲ ꓠꓯ ꓞꓳ ꓤ ꓮꓽ ꓟꓬꓹ ꓐꓰ ꓫꓵꓻ ꓖꓴˍ ꓟ ꓔꓯ ꓣꓳ ꓑ ꓟꓲ ꓑ ꓙꓽ ꓟꓶ ꓡꓳꓸˍ ꓟꓲ ꓡꓳꓸ ꓟꓳꓻ ꓪˍ ꓟ ꓤꓲ ꓦꓬꓼ ꓠꓬꓲ ꓠꓯꓸꓼ ꓗꓪ ꓣꓳ ꓟꓲ ꓠꓯ ꓞꓳ ꓤ ꓐꓴ ꓞꓳ ꓙꓳ ꓢꓯꓸ ꓔꓬ ꓟ ꓥ ꓡꓳ꓿ ꓕꓱ ꓡꓱ ꓫꓵꓽ ꓤꓲ ꓦꓬꓼ ꓠꓬꓲ ꓥ ꓟ ꓑꓶꓸ ꓓꓴ ꓣꓳ ꓟꓲ ꓠꓯ ꓢꓲ ꓠꓲꓹ ꓥ ꓟꓲ ꓢꓳ ꓟꓽ ꓪ ꓥ ꓠꓬ ꓪꓴ-ꓢ ꓟꓲꓽ ꓐꓱ ꓘꓶꓽ ꓔꓯ ꓥ ꓟꓲ ꓣꓳ ꓗꓸ ꓘꓪ ꓘꓪ ꓐꓰ ꓣꓱꓽ ꓟꓽ ꓠ ꓟ ꓤꓲ ꓦꓬꓼ ꓠꓬꓲ ꓗꓪ ꓣꓳ ꓞꓳ ꓙꓳ ꓢꓯꓸ ꓔꓬ ꓡꓳ꓿ ꓚ ꓢꓲ ꓠꓬꓲ ꓣꓳ ꓒꓴ ꓤ ꓫꓵꓸ ꓤ ꓥ ꓟꓲ ꓣꓳ ꓧꓪ ꓟꓽ ꓠ ꓟ ꓬꓲ ꓝꓲꓸ ꓥ ꓡꓳ꓿ ꓮꓸ ꓫꓵ ꓗꓪˍ ꓟꓲ ꓣꓱꓽ ꓬꓰ ꓟꓽ ꓙꓲ ꓟ ꓬꓲ ꓝꓲꓸ ꓕꓲ ꓝꓲꓸ ꓤ ꓗꓪ ꓣꓳ ꓟꓲ ꓠꓯ ꓞꓳ ꓤ ꓐꓴ ꓕꓲ ꓐꓯ ꓞꓳ ꓙꓳ ꓢꓯꓸ ꓔꓬ ꓟ ꓥ ꓡꓳ꓿ ꓕꓱ ꓡꓱ ꓫꓵꓽ ꓤꓲ ꓦꓬꓼ ꓠꓬꓲ ꓠꓯꓸꓼ ꓗꓪ ꓞꓳ ꓙꓳ ꓢꓯꓸ ꓔꓬ ꓟ ꓑꓶꓸ ꓓꓴ ꓣꓳ ꓟꓲ ꓠꓯ ꓞꓳ ꓤ ꓐꓴ ꓥ ꓟꓲ ꓣꓳ ꓠꓲꓹ ꓟ ꓠꓯꓸꓼ ꓗꓪ ꓢꓲ ꓡꓲ ꓗꓹ ꓛꓲˍ ꓟ ꓟꓽ ꓙꓳ꓿ ꓓꓵꓽ ꓙꓽ ꓶꓼ ꓧꓶˍ ꓡꓳ꓾ ꓓꓵꓽ ꓙꓽ ꓟꓬꓽˍ ꓡꓳ꓾ ꓠꓲꓹ ꓟ ꓢꓸ ꓡꓳ꓿ ꓮ ꓕꓯ ꓕꓲ ꓝꓲꓸ ꓗꓪ ꓮ ꓡꓲ ꓐꓰ ꓗꓷ ꓡ ꓟꓽ ꓢꓲ꓾ ꓮ ꓕꓯ ꓕꓲ ꓝꓲꓸ ꓗꓪ ꓥꓪ ꓮ ꓡꓲ ꓐꓰ ꓗꓷ ꓬꓰˍ ꓟꓽ ꓢꓲ꓾ ꓮꓸ ꓫꓵ ꓙꓽ ꓠꓯꓹ ꓡꓳ꓾ ꓮ ꓡꓲ ꓐꓰ ꓣꓱꓽ ꓬꓰ ꓠꓯꓹ ꓡꓳ꓿ ꓣꓳ ꓬꓯꓼ ꓫꓵꓸ ꓠꓱ ꓐꓴ ꓐꓱ ꓶ꓾ ꓦꓲ ꓘꓴ ꓡ ꓞꓳ ꓐꓴ ꓐꓱ ꓶ ꓣꓳ ꓮꓽ ꓟꓬꓹ ꓐꓰ ꓓꓵꓽ ꓙꓽ ꓶꓼ ꓧꓶ ꓓꓵꓽ ꓙꓽ ꓟꓬꓽˍ ꓟ ꓠꓲꓹ ꓟ ꓢꓲ ꓡꓲ ꓟ ꓟꓽ ꓙꓳ ꓟ ꓦꓬꓼ ꓠꓬꓲ ꓬꓲ ꓝꓲꓸˍ ꓟꓲ ꓥ ꓡꓳ ꓥ꓿ ꓖꓳ ꓕꓯ ꓕꓱ ꓡꓱ ꓫꓵꓽ ꓤꓲ ꓦꓬꓼ ꓠꓬꓲ ꓔꓯ ꓣꓳ ꓡꓳꓸ ꓠꓬꓲ ꓗꓷ ꓕꓯ ꓢꓲꓽ ꓫꓬ ꓕꓳ ꓶ ꓠꓯꓸꓼ ꓗꓪ ꓪꓴ-ꓢ ꓐꓯ ꓘꓶꓽ ꓐꓲ ꓡ ꓔꓬ ꓡꓳ ꓐꓯ ꓟ ꓔꓯ ꓥ ꓟꓲ ꓣꓳ ꓕꓲ ꓒꓳꓹ ꓗꓪ ꓡꓳꓸ ꓟꓳ ꓪ ꓓꓻ ꓡꓳ꓿ ꓮꓽ ꓠꓲꓹ ꓕꓲ ꓘꓳꓼ ꓟ ꓕꓯꓽ ꓢꓲ ꓝꓲ ꓠꓲꓹ ꓠꓬ ꓪꓻ ꓜꓲ ꓪꓴ-ꓢ ꓐꓯ ꓘꓶꓽ ꓐꓲ ꓜꓲꓼ ꓡ ꓔꓬ ꓡꓳ ꓐꓯ ꓟ ꓔꓯ ꓣꓳ ꓡꓳꓸ ꓟꓳ ꓪ ꓓꓻ ꓡꓳ꓿ ꓢꓲꓽ ꓫꓬ ꓕꓳ ꓶ ꓵ ꓢꓴ ꓮꓽ ꓙꓵ ꓢꓴ ꓠꓬ ꓢꓯꓸ ꓥꓳ꓿ ꓟ-ꓕꓲ ꓕꓳ ꓶ 24 ꓕꓱ 7 ꓝꓲꓸ ꓗꓪ ꓮ ꓡꓲ ꓐꓰ ꓐꓯ ꓔ ꓡꓳ ꓐꓰ ꓐꓯ ꓠꓬ ꓞꓳ ꓫꓵꓼ ꓞꓳ ꓞꓳ ꓫꓵꓼ ꓢꓰꓼ ꓡꓯꓼ ꓘꓳ ꓔꓴ ꓡ ꓥꓳ꓿ ꓗꓴꓷꓼ ꓞꓳ ꓗꓴꓷꓼ ꓟꓲ ꓒꓳꓹ ꓡꓯꓼ ꓘꓳ ꓔꓴ ꓡ ꓥꓳ꓿ ꓕꓲ ꓖ ꓕꓲ ꓔꓳꓸ ꓦꓰꓼ ꓟꓷꓼ ꓘꓳˍ ꓐꓰ ꓟꓵꓽ ꓓꓵˍ ꓟ ꓓꓳ ꓡ ꓥꓳ ꓐꓰ ꓟ-ꓕꓲ ꓕꓳ ꓶ 24 ꓕꓱ 7 ꓝꓲꓸ ꓗꓪ ꓣꓳ ꓔꓯ ꓐꓯ ꓟꓸ ꓖꓶ ꓔ ꓟ ꓥ ꓡꓳ꓿ ꓞꓳ ꓫꓵꓼ ꓞꓳ ꓞꓳ ꓫꓵꓼ ꓢꓰꓼ ꓡꓯꓽ ꓘꓳˍ ꓥꓳ꓿ ꓝꓸ ꓢꓲ ꓠꓬꓲ ꓗꓴꓷꓼ ꓞꓳ ꓗꓴꓷꓼ ꓥ ꓟꓲ ꓒꓳꓹ ꓔꓳꓸ ꓡꓯꓽ ꓘꓳˍ ꓥꓳ꓿ ꓕꓲ ꓖ ꓕꓲ ꓔꓳꓸ ꓦꓰꓼ ꓟꓷꓼ ꓘꓳꓼ ꓓꓳ ꓡ ꓥꓳ꓿ ꓟꓵꓽ ꓓꓵˍ ꓟ ꓕꓱ ꓡꓱ ꓫꓵꓼ ꓓꓳ ꓡ ꓥꓳ ꓐꓰ ꓢꓲꓽ ꓫꓬ ꓕꓳ ꓠꓯꓸꓼ ꓗꓪ ꓣꓳ ꓔꓯ ꓐꓯ ꓟꓸ ꓖꓶ ꓔ ꓥ ꓡꓳ꓿ ꓕꓱ ꓟ ꓠꓬ ꓣꓳ ꓓꓵꓽ ꓙꓽ ꓟꓶ ꓓꓴ ꓟꓽ ꓥ ꓥ꓿ ꓪꓴ-ꓢ ꓐꓯ ꓘꓶꓽ ꓐꓲ ꓜꓲꓼ ꓡ ꓔꓬ ꓡꓳ ꓐꓰ ꓐꓯ ꓟ ꓣꓳ ꓢꓲ ꓡꓲ ꓓꓴ ꓥ ꓡꓳ꓿ ꓠꓬꓲ ꓐꓯ ꓣꓳ ꓟꓵꓽ ꓗꓪ ꓕꓽ ꓡꓳꓸ ꓠꓬꓲ ꓡꓯ ꓢꓲ ꓣꓳ ꓡꓳꓽ ꓟꓵꓽ ꓟꓵ ꓘꓴꓽ ꓠꓯꓸꓼ ꓗꓪ ꓡꓰ ꓣꓳ ꓡꓳꓸ ꓠꓬꓲ ꓡꓯ ꓥ꓿ ꓮ ꓟꓶ ꓣꓳ ꓦꓰꓼ ꓟꓷꓼ ꓘꓳꓼ ꓓꓳ ꓡ ꓔꓬ ꓥꓳ꓿ ꓠꓻ ꓫꓵꓽ ꓑꓶꓸ ꓓꓴ ꓟꓵꓽ ꓘꓳꓼ ꓟꓽ ꓢꓲꓼ ꓡꓲ ꓟ ꓑꓶꓸ ꓓꓴ ꓣꓳ ꓒꓴ ꓤ ꓫꓵꓸ ꓤ ꓧꓪ ꓟꓽ ꓙꓲ꓾ ꓗꓸ ꓘꓪ ꓘꓪ ꓡꓰ ꓒꓴ ꓤ ꓫꓵꓸ ꓤ ꓧꓪ ꓟꓽ ꓙꓲ ꓟ ꓕꓯꓽ ꓢꓲ ꓠꓯꓸꓼ ꓗꓪ ꓮꓸ ꓫꓵ ꓐꓰ ꓔꓳꓹ ꓣꓳ ꓡ ꓔꓬ ꓢꓲ ꓡꓳ ꓐꓯ ꓠꓬ ꓖꓴ ꓜꓴ ꓖꓴ ꓟꓲ ꓐꓴ ꓥ ꓟꓲ ꓮꓽ ꓘꓶꓸ ꓐꓰ ꓬꓲ ꓒꓴꓽ ꓘꓹ ꓟ ꓦꓬꓼ ꓠꓬꓲ ꓥ ꓡꓳ꓿ ꓖꓳ ꓟ ꓠꓯꓸꓼ ꓗꓪ ꓜꓽ ꓪ ꓓꓳ ꓪ ꓢꓴ ꓥ ꓟꓲ ꓙꓳˍ ꓥꓳ꓿ ꓟꓽ ꓜꓽ ꓪ ꓢꓴ ꓥ ꓟꓲ ꓮꓽ ꓟꓬꓹ ꓐꓰ ꓙꓳˍ ꓟ ꓦꓬꓼ ꓠꓬꓲ ꓬꓲ ꓝꓲꓸ ꓛꓲ ꓡ ꓔꓬ ꓟ ꓥ ꓡꓳ ꓥ꓿ ꓖꓳ ꓕꓯ ꓕꓱ ꓡꓱ ꓡꓳꓹ ꓬꓰˍ ꓟ ꓦꓬꓼ ꓠꓬꓲ ꓠꓯꓸꓼ ꓗꓪ ꓣꓳ ꓞꓳ ꓙꓳ ꓢꓯꓸ ꓔꓬ ꓕꓯ ꓣꓳ ꓠꓬ ꓚꓵ ꓚꓵ ꓟ ꓢꓲ ꓡꓲ ꓟ ꓖꓶ ꓐ ꓡ ꓢꓴ ꓮꓽ ꓟ ꓥ ꓡꓳ ꓐꓰ ꓐꓯˍ ꓟ ꓔꓯ ꓣꓳ ꓢꓲ ꓠ ꓖꓶˍ ꓡꓳ꓿ ꓚꓵ ꓚꓵ ꓟ ꓢꓲ ꓡꓲ ꓟ ꓖꓶ ꓐ ꓡ ꓢꓴ ꓠꓬ ꓣꓳ ꓦ ꓡꓱ ꓔꓬ ꓟ ꓢꓯꓸ ꓔꓬ ꓟ ꓪꓴ-ꓢ ꓕꓲ ꓣꓳˍ ꓡꓰ ꓥ ꓡꓳ ꓐꓯˍ ꓟ ꓔꓯ ꓣꓳ ꓢꓲ ꓔꓲ ꓢꓲ ꓠ ꓖꓶˍ ꓡꓳ꓿ ꓖꓳ ꓕꓯ ꓣꓳ ꓠꓬ ꓢꓲ ꓡꓲ ꓐꓰ ꓔꓬ ꓟꓶ ꓠꓹ ꓟ ꓐꓱ ꓶ ꓣꓳ ꓣꓱꓽ ꓬꓰ ꓠꓹ ꓟ ꓙꓳˍ ꓡꓳ ꓥ꓿ ꓕꓱ ꓟ ꓠꓬ ꓮꓸ ꓫꓵ ꓥ ꓡꓳ ꓐꓰ ꓐꓯ ꓠꓬ ꓥꓳ ꓙꓱ ꓕꓳ ꓶ 1 ꓕꓱ 33 ꓝꓲ ꓥꓪ ꓔꓯ ꓠ ꓠꓹ ꓢꓴ ꓠꓬ ꓢꓲ ꓡꓲ ꓐꓰ ꓔꓬ ꓟꓶˍ ꓥꓳ꓿ ꓙꓳ ꓓꓴ ꓟꓽ ꓙꓳ ꓙꓳ ꓔꓬ ꓕꓶꓻ ꓡꓰˍ ꓥꓳ ꓐꓰ ꓐꓯ ꓔ ꓡꓳ꓿ ꓥꓪ ꓔꓯ ꓠꓽ ꓠꓹ ꓢꓴ ꓠꓬ ꓢꓲ ꓡꓲˍ ꓐꓰ ꓔꓬ ꓪˍ ꓥꓳ꓿ ꓜꓳ ꓓꓴ ꓟꓽ ꓜꓳ ꓜꓳ ꓔꓬ ꓕꓶꓻ ꓡꓰˍ ꓥꓳ ꓐꓰ ꓥꓳ ꓙꓱ ꓕꓳ ꓶ 1 ꓕꓱ 33 ꓝꓲ ꓗꓪ ꓐꓯ ꓟꓸ ꓖꓶ ꓔ ꓟ ꓔꓯ ꓣꓳ ꓡꓳꓸ ꓟꓳ ꓪ ꓓꓻ ꓡꓳ꓿ ꓥꓪ ꓔꓯ ꓠꓽ ꓠꓹ ꓢꓴ ꓠꓬ ꓐꓯ ꓟ ꓕꓲ ꓟ ꓠꓬ ꓪꓴ-ꓢ ꓐꓯ ꓘꓶ ꓠꓽ ꓠꓹ ꓢꓴ ꓠꓬ ꓢꓲ ꓡꓲˍ ꓐꓰ ꓔꓬ ꓪ ꓢꓲ ꓠꓬꓲ ꓣꓳ ꓤꓲ ꓦꓬꓼ ꓠꓬꓲ ꓠꓯꓸꓼ ꓗꓪ ꓜꓳ ꓓꓴ ꓛꓱꓽ ꓓꓴ ꓙꓲ-ꓣꓴ ꓟꓬ ꓔꓬ ꓓꓴ ꓮ ꓡꓲ ꓫꓵꓽ ꓤꓲ ꓦꓬꓼ ꓠꓬꓲ ꓔꓳꓹ ꓜꓳꓽ ꓡ ꓥ ꓟꓲ ꓣꓳ ꓜꓳ ꓓꓴ ꓟꓽ ꓜꓳ ꓜꓳ ꓪꓴ-ꓢ ꓐꓯ ꓘꓶ ꓔꓯ ꓠ ꓡꓳꓹ ꓢꓴ ꓠꓬ ꓔꓬ ꓕꓶꓻ ꓡꓰˍ ꓥꓳ ꓐꓰ ꓢꓲꓽ ꓫꓬ ꓕꓳ ꓠꓯꓸꓼ ꓗꓪ ꓣꓳ ꓔꓯ ꓐꓯ ꓟꓸ ꓖꓶ ꓔ ꓟ ꓥ ꓡꓳ꓿ ꓖꓳ ꓕꓯ ꓪꓴ-ꓢ ꓐꓯ ꓘꓶ ꓠ ꓡꓳꓸˍ ꓡꓳ ꓐꓰ ꓐꓯ ꓟ ꓕꓲ ꓟ ꓠꓬ ꓣꓳ ꓢꓸ ꓕꓱ ꓘꓶ ꓣꓳ ꓣꓱꓽ ꓬꓰ ꓘꓶ ꓣꓳ ꓞꓳ ꓜꓴꓻ ꓘꓶ ꓕꓲ ꓟ ꓮꓽ ꓙꓵ ꓡꓰ ꓠꓬ ꓢꓲꓽ ꓫꓬ ꓕꓳ ꓶˍ ꓐꓰ ꓧꓳꓹ ꓜꓳꓽ ꓡꓰ ꓢꓴ ꓕꓲ ꓕꓲ ꓣꓳ ꓠꓬ ꓚꓵ ꓚꓵ ꓟ ꓪꓴ-ꓢ ꓐꓯ ꓘꓶ ꓠ ꓡꓳꓸ ꓢꓴ ꓥ ꓡꓳ꓿ ꓣꓳ ꓟꓽ ꓧꓳꓹ ꓜꓳꓽ ꓐ ꓠꓬ ꓪꓴ-ꓢ ꓐꓯ ꓘꓶ ꓠ ꓡꓳꓸ ꓢꓴ ꓟꓽ ꓥ ꓥ꓿ ꓕꓲ ꓟ ꓔꓯ ꓣꓳ ꓢꓲ ꓔꓲ ꓢꓲ ꓠ ꓖꓶˍ ꓡꓳ꓿ ꓖꓳ ꓕꓯ ꓣꓳ ꓬꓲ ꓚꓵ ꓬꓲ ꓪꓴꓸ ꓕꓳ ꓶ 6 ꓕꓱ ꓗꓪ ꓮꓽ ꓟ ꓙ ꓖꓴ ꓔꓯ ꓡꓳꓸ ꓟꓳ ꓪ ꓓꓻˍ ꓡꓳ ꓐꓰ ꓐꓯ ꓠꓬ ꓠꓳ-ꓪ ꓙ ꓖꓴ ꓔꓯ ꓡꓳꓸ ꓟꓳ ꓪ ꓓꓻˍ ꓡꓳ ꓥ꓿ ꓠꓳ-ꓪ ꓤꓲ ꓦꓬꓼ ꓠꓬꓲ ꓗꓪ ꓥ ꓟꓲ ꓠꓯ ꓞꓳ ꓤ ꓐꓴ ꓠꓬ ꓥꓶˍ ꓟ ꓟꓬꓱꓽ ꓐꓬꓱꓼ ꓘꓶꓽ ꓥ ꓠꓬ ꓪꓳꓻˍ ꓟ ꓜꓲꓽ ꓜꓲꓽ ꓐꓲ ꓐꓲ ꓬꓰˍ ꓟ ꓔꓯ ꓮꓽ ꓘꓶꓸ ꓐꓰ ꓖꓹ ꓛꓲ ꓢꓴ ꓡꓰ ꓥ ꓖꓴˍ ꓡꓳ꓿ ꓖꓳ ꓟ ꓑꓳꓸ ꓓꓴ ꓪꓴ-ꓢ ꓠꓬ ꓥꓪ ꓮꓽ ꓘꓶꓸ ꓐꓰ ꓠꓲꓹ ꓟ ꓢ ꓡꓳ꓿ ꓞꓳ ꓤ ꓔꓯ ꓚꓰꓼ ꓗꓷ ꓟ ꓠꓬ ꓗꓹ ꓐ ꓡꓰꓳ ꓐꓰ ꓬꓲ ꓐꓯˍ ꓡꓳ ꓥ꓿ ꓖꓳ ꓡꓱ ꓥ ꓟꓲ ꓖꓳ ꓕꓲ ꓤꓶ ꓠꓯꓸꓼ ꓗꓪ ꓪꓴ-ꓢ ꓠꓲꓹ ꓒꓴˍ ꓟ ꓔꓱꓹ ꓜꓳꓽ ꓢꓴ ꓕꓲ ꓣꓳ ꓙꓳˍ ꓡꓳ꓿ ꓕꓲ ꓟ ꓠꓬ ꓠꓳ-ꓪ ꓥ ꓡꓳ ꓥ꓿ ꓠꓳ-ꓪ ꓠꓬ ꓮ ꓕꓯˍ ꓟꓲ ꓪꓴ-ꓢ ꓐꓯ ꓘꓶꓽ ꓔꓯ ꓠ ꓡꓳꓹ ꓒꓵꓽ ꓛꓳ ꓢꓲ ꓠꓬꓲ ꓪꓴ-ꓢ ꓐꓰ ꓕꓲ ꓡꓬ ꓞꓳ ꓙꓳ ꓢꓯꓸ ꓔꓬ ꓢꓴ ꓥ ꓡꓳ ꓐꓰ ꓢꓲꓽ ꓫꓬ ꓕꓳ ꓠꓯꓸꓼ ꓗꓪ ꓟꓸ ꓖꓶ ꓔ ꓟ ꓔꓯ ꓡꓳꓸ ꓟꓳˍ ꓡꓳ꓿ ꓖꓳ ꓡꓱ ꓠꓬꓲ ꓠꓳ-ꓪ ꓔꓯ ꓪꓴ-ꓢ ꓠꓲꓹ ꓒꓴˍ ꓡꓳ꓿ ꓠꓳ-ꓪ ꓔꓯ ꓪꓴ-ꓢ ꓶꓼ ꓥꓳꓽ ꓙꓱꓽ ꓖꓶˍ ꓡꓳ ꓐꓰ ꓢꓲꓽ ꓫꓬ ꓕꓳ ꓗꓪ ꓣꓳ ꓔꓯ ꓐꓯ ꓟꓸ ꓖꓶ ꓔ ꓡꓳ꓿ ꓖꓳ ꓕꓯ ꓠꓳ-ꓪ ꓤꓲ ꓦꓬꓼ ꓠꓬꓲ ꓠꓯꓸꓼ ꓗꓪ ꓟꓲ ꓠꓯ ꓞꓳ ꓤ ꓐꓴ ꓠꓬ ꓮꓽ ꓘꓶꓸ ꓐꓰ ꓥꓶˍ ꓟ ꓑꓶꓸ ꓓꓴ ꓪꓴ-ꓢ ꓡꓰ ꓬꓲ ꓚꓬ ꓙꓵꓽ ꓟꓶꓸ ꓗꓷ ꓠꓹ ꓟ ꓐꓱ ꓶ ꓠꓳ-ꓪ ꓔꓯ ꓦꓲ ꓡꓲ ꓫꓬꓹ ꓝꓲˍ ꓡꓳ꓿ ꓖꓳ ꓕꓯ ꓠꓳ-ꓪ ꓠꓬ ꓚꓵ ꓚꓵ ꓟ ꓪꓴ-ꓢ ꓐꓯ ꓘꓶꓽ ꓔꓯ ꓠ ꓡꓳꓹ ꓒꓵꓽ ꓛꓳ ꓢꓲ ꓠꓬꓲ ꓪꓴ-ꓢ ꓡꓰ ꓫꓬꓹ ꓝꓲˍ ꓟ ꓡꓰ ꓐꓰ ꓦꓲ ꓡꓲ ꓕꓲ ꓟ ꓔꓯ ꓬꓲ ꓫꓬꓹ ꓡꓳ꓿ ꓦꓲ ꓡꓲ ꓕꓲ ꓟ ꓫꓬꓹ ꓖꓴ ꓡꓰ ꓗꓸ ꓠꓯꓸ ꓠꓬ ꓬꓲ ꓚꓬ ꓙꓵꓽ ꓟꓶˍ ꓟ ꓦꓬꓼ ꓠꓬꓲ ꓛꓲ ꓡ ꓡꓳ꓿ ꓖꓳ ꓕꓯ ꓠꓳ-ꓪ ꓐꓴ ꓦꓲ ꓘꓴꓽ ꓡ ꓞꓳ ꓦꓰꓼ ꓣꓳ ꓡꓱꓸꓼ ꓠꓬ ꓦꓲ ꓡꓲ ꓘꓴꓽ ꓠꓯꓸꓼ ꓗꓪ ꓢꓲ ꓡꓲ ꓐꓰ ꓬꓲ ꓪꓽ ꓔꓬ ꓟꓶˍ ꓡꓳ꓾ ꓬꓲꓼ ꓔ ꓪˍ ꓡꓳ꓾ ꓜꓽ ꓪˍ ꓡꓳ꓾ ꓓꓳ ꓪˍ ꓡꓳ ꓥ꓿ ꓦꓲ ꓡꓲ ꓠꓱ ꓫꓴꓸ ꓟꓸꓼ ꓗꓪ ꓮ ꓡꓲ ꓐꓰ ꓗꓷ ꓔꓬ ꓥ ꓟꓲ ꓦꓲ ꓡꓲ ꓘꓴꓽ ꓠꓯꓸꓼ ꓗꓪ ꓪꓴ-ꓢ ꓐꓯ ꓘꓶꓽ ꓠ ꓡꓳꓸˍ ꓟ ꓑꓶꓸ ꓓꓴ ꓒꓵꓽ ꓞꓳꓹˍ ꓟ ꓑꓶꓸ ꓓꓴ ꓠꓳ-ꓪ ꓦꓲ ꓘꓴꓽ ꓡ ꓞꓳ ꓐꓴ ꓠꓬ ꓦꓲ ꓡꓲ ꓘꓴꓽ ꓠꓯꓸꓼ ꓗꓪ ꓢꓲ ꓡꓲ ꓐꓰ ꓬꓲꓼ ꓔ ꓪˍ ꓟ ꓜꓽ ꓪˍ ꓟ ꓓꓳ ꓪˍ ꓟ ꓣꓱꓽ ꓛꓰ ꓔꓯ ꓘꓳ ꓣꓴ ꓟꓶˍ ꓡꓳ ꓐꓰ ꓣꓳ ꓢꓲ ꓫꓬ ꓕꓳ ꓠꓯꓸꓼ ꓗꓪ ꓐꓰ ꓣꓳ ꓢꓲˍ ꓡꓳ꓿ ꓢꓳ ꓣꓴ ꓟꓶˍ ꓟ ꓥ ꓡꓳ ꓥ꓿ ꓖꓳ ꓟ ꓑꓶꓸ ꓓꓴ ꓠꓲꓹ ꓠꓵˍ ꓟ ꓮꓽ ꓐꓽˍ ꓟ ꓬꓲꓼ ꓤ ꓠꓬꓲ ꓤ ꓐꓴ ꓣꓳ ꓤꓲ ꓦꓬꓼ ꓠꓬꓲ ꓠꓯꓸꓼ ꓗꓪ ꓥ ꓟꓲ ꓮ ꓟꓶ ꓤꓲ ꓦꓬꓼ ꓠꓬꓲ ꓠꓬ ꓮꓽ ꓘꓶꓸ ꓐꓰ ꓥꓳ ꓡꓳꓸ ꓓꓴ ꓟꓽ ꓙꓳ ꓠ ꓛꓲ ꓓꓵꓽ ꓙꓽ ꓶꓼ ꓧꓶ ꓓꓴ ꓓꓵꓽ ꓙꓽ ꓟꓬꓽ ꓓꓴ ꓣꓳ ꓙꓳ ꓛꓱꓽ ꓓꓴ ꓤꓲ ꓦꓬꓼ ꓠꓬꓲ ꓡꓰ ꓥ ꓡꓳ꓿ ꓖꓳ ꓡꓱ ꓥ ꓟꓲ ꓣꓳ ꓥꓳꓽ ꓙꓱ ꓕꓳ ꓶ 1 ꓕꓱ 33 ꓝꓲꓸ ꓗꓪ ꓐꓯ ꓔ ꓟ ꓡꓰ ꓐꓰ ꓥꓪ ꓐꓯ ꓘꓶꓽ ꓔꓯ ꓠ ꓠꓹ ꓢꓴ ꓔꓯ ꓠꓬ ꓢꓲ ꓡꓲ ꓐꓰ ꓔꓬ ꓟꓶ ꓝꓲˍ ꓥꓳ꓿ ꓙꓳ ꓓꓴ ꓟꓽ ꓙꓳ ꓙꓳ ꓔꓬ ꓕꓶꓻ ꓡꓰ ꓝꓲˍ ꓥꓳ ꓐꓯˍ ꓟ ꓡꓰ ꓐꓰ ꓣꓳ ꓥ ꓟꓲ ꓠꓳ-ꓪ ꓡꓰ ꓐꓰ ꓪꓴ-ꓢ ꓐꓯ ꓘꓶꓽ ꓔꓯ ꓠ ꓡꓳꓹ ꓒꓵꓽ ꓞꓳ ꓢꓲ ꓠꓬꓲ ꓦꓲ ꓠꓳ-ꓪ ꓠꓬ ꓦꓲ ꓡꓲ ꓠꓯꓸꓼ ꓗꓪ ꓢꓲ ꓡꓲ ꓐꓰ ꓔꓬ ꓟ ꓟ ꓡꓰ ꓐꓰ ꓣꓳ ꓥ ꓟꓲ ꓪꓴ-ꓢ ꓐꓯ ꓘꓶꓽ ꓔꓯ ꓠ ꓡꓳꓹ ꓒꓵꓽ ꓞꓳ ꓢꓲ ꓠꓬꓲ ꓢꓲ ꓡꓲ ꓐꓰ ꓔꓬ ꓟꓶ ꓢꓴ ꓣꓱꓽ ꓬꓰ ꓢꓯꓼ ꓕꓵꓼ ꓙꓲ ꓡꓯ ꓐꓰ ꓪꓴ-ꓢ ꓐꓯ ꓘꓶꓽ ꓔꓯ ꓢꓲ ꓙ ꓟꓳ ꓙ ꓠꓲꓹ ꓫꓵˍ ꓟ ꓕꓲ ꓗꓪ ꓛꓲˍ ꓥꓳ꓿ ꓑ ꓙꓽ ꓢꓴ ꓮꓽ ꓙꓵ ꓢꓴ ꓟ ꓕꓯꓽ ꓢꓲ ꓗꓪ ꓪꓴ-ꓢ ꓶꓼ ꓥꓳꓽ ꓙꓱꓽ ꓖꓶˍ ꓟ ꓘꓳ ꓣꓴ ꓟꓶ ꓝꓲ꓿ ꓔꓯ ꓥꓪ ꓠꓬ